ꓣꓳ ꓠꓯꓸ ꓗꓪ ꓕꓲ ꓐꓱ ꓠꓬ ꓥꓪ ꓠꓽ ꓮꓽ ꓐꓽ ꓮ ꓟ ꓠꓵꓻ ꓠꓲꓹ ꓔꓯ ꓒ ꓐꓲ ꓟꓽ ꓟꓶ ꓡꓰ ꓞꓳ ꓒꓯꓹ ꓐꓴ ꓥ ꓟꓲ ꓥꓪ ꓔꓯ ꓟꓽ ꓓꓵꓽ ꓙꓽ ꓟꓶ꓿ ꓥꓪ ꓠꓽ ꓞꓳ ꓚꓳ ꓢꓯꓸ ꓔꓬ ꓟꓽ ꓒꓵꓽ ꓐꓷ ꓐꓯ ꓢꓲ ꓓꓵꓽ ꓙꓽ ꓔꓬ ꓢꓴ ꓚꓳ ꓗꓪ ꓥꓳ꓿ ꓓꓵꓽ ꓙꓽ ꓟꓶˍ ꓟ ꓡꓰ ꓚ ꓪˍ ꓟ ꓡꓰ ꓚꓱ ꓚꓱ ꓒꓬꓱꓼ ꓔꓬ ꓟ ꓟꓲ ꓥ ꓗꓪ ꓥꓳ꓿ ꓢ ꓠꓱ ꓕꓲ ꓐꓱ ꓠꓬ ꓮꓽ ꓐꓽ ꓮ ꓟ ꓣꓱꓽ ꓢꓴ ꓐꓴ ꓡꓰ ꓡꓳ ꓔ ꓬꓰˍ ꓟ ꓟꓶˍ ꓡꓳ꓿ ꓘꓳ ꓫꓱ ꓫꓱˍ ꓐꓰ ꓡꓳ ꓔ ꓬꓰˍ ꓟ ꓟꓽ ꓥ ꓥ꓿ ꓓꓳꓽ ꓫꓵꓽ ꓐꓳ ꓔ ꓟ ꓠꓲꓹ ꓢꓲ ꓑꓰ ꓑ ꓐꓰ ꓐꓯ ꓟ ꓕꓳ ꓶ ꓒꓬꓽ ꓗꓪ ꓵ ꓢꓴ ꓮꓽ ꓙꓵ ꓢꓷꓸ ꓡꓰ ꓠꓹ ꓟ ꓠꓬꓲꓸ ꓠꓬꓲ ꓗꓪ ꓚꓳ ꓕꓱ ꓕꓲ ꓣꓳ ꓠꓬ ꓥꓪ ꓤ ꓟꓽ ꓥ ꓪ ꓥꓪ ꓮꓸ ꓟꓲ ꓟꓽ ꓥ ꓪ ꓐꓰ ꓐꓯ ꓑꓶ ꓢꓴˍ ꓟꓲ ꓚꓳˍ ꓡꓳ꓿ ꓗꓳꓸ ꓡꓱ ꓒꓬꓱꓼ ꓡ ꓕꓯ ꓤ ꓠꓱ ꓣꓱꓽ ꓢꓴ ꓮ ꓡꓲ ꓟꓬ ꓗꓪ ꓞꓲ ꓠꓲꓹ ꓫꓸ ꓟꓬ ꓫꓸ ꓡ ꓐꓯ ꓟ ꓠꓬ ꓐꓯ ꓟꓽ ꓛꓳ꓿ ꓗꓳꓸ ꓡꓱ ꓥ ꓟꓲ ꓠꓲꓹ ꓟ ꓕꓽ ꓙ ꓢꓲ ꓒꓽ ꓪꓴ-ꓢ ꓔꓬ ꓗꓪ ꓚꓱꓹ ꓬꓰ ꓙꓰ ꓞꓳ ꓤ ꓡꓰ ꓡꓳ ꓒꓲ ꓔ ꓥ ꓟꓲ ꓪꓴ-ꓢ ꓠꓬ ꓣꓳ ꓔꓯ ꓮ ꓕꓯ ꓟꓲ ꓟꓽ ꓡꓳ ꓔ ꓐꓯ ꓟ ꓔꓯ ꓠꓬꓲ ꓠꓬꓲ ꓟ ꓢꓲ ꓫꓸ ꓕꓳ ꓶ ꓥ ꓟ ꓟ ꓕꓲ ꓕꓳ ꓶ 18 ꓕꓱ 12 ꓝꓲ ꓗꓪ ꓐꓰ 14 ꓝꓲ ꓗꓪ ꓐꓯ ꓔ ꓡꓳ꓿ ꓚ ꓗꓴ ꓥꓳ ꓡꓰ ꓢꓴ ꓐꓴ ꓔꓯ ꓔꓱꓹˍ ꓟ ꓚꓱꓹ ꓗꓪ ꓞꓲ ꓬꓰ ꓠꓹ ꓟ ꓝꓴꓲ ꓠꓯꓸꓼ ꓗꓪ ꓛꓲ ꓓꓵꓽ ꓡꓰ ꓢꓲ ꓚ ꓗꓴ ꓒꓲꓼ ꓔꓬ ꓢꓴ ꓐꓴ ꓔꓯ ꓝꓴꓲ ꓗꓪ ꓐꓰ ꓡꓲ ꓓꓳ ꓐ ꓡ ꓠꓹ ꓟ ꓫꓸ ꓔꓱꓹ ꓖꓶ ꓢꓲ ꓘꓴ ꓓꓳ ꓡ ꓢꓴ ꓠꓬ ꓪꓴ-ꓢ ꓥ ꓡꓳ꓿ ꓡ ꓞꓳ 100 ꓣꓳ ꓘꓴ ꓗꓪ ꓐꓰ ꓕꓲ ꓣꓳ ꓒꓲꓼ ꓬꓰ ꓠꓬ 99 ꓣꓳ ꓔꓯ ꓗꓷ ꓔ ꓬꓰ ꓢꓲ ꓒꓲꓼ ꓬꓰ ꓟ ꓕꓲ ꓣꓳ ꓔꓯ ꓟꓽ ꓟꓳꓻ ꓟꓳꓻ ꓠ ꓞꓲ ꓧꓪ ꓢꓲ ꓠꓬꓲ ꓧꓪ ꓟꓶ ꓡꓰ ꓕꓯ ꓗꓹ ꓞꓲꓹ ꓡꓳ ꓐꓯ ꓟ ꓬꓲ ꓬꓰ ꓢꓲ ꓠꓬ ꓣꓳ ꓕꓲ ꓣꓳ ꓡꓰ ꓕꓲ ꓣꓳ ꓠꓬ ꓪꓴ-ꓢ ꓟꓲꓽ ꓙꓬ ꓗꓪ ꓮꓽ ꓘꓶꓸ ꓒꓵꓽˍ ꓟ ꓬꓲ ꓑ ꓫꓬꓼ ꓐꓴ ꓥ ꓡꓳ ꓐꓰ ꓐꓯ ꓟ ꓥ ꓡꓳ꓿ ꓪꓴ-ꓢ ꓠꓬ ꓣꓳ ꓮ ꓡꓲ ꓕꓲ ꓣꓳ ꓔꓯ ꓥ ꓟꓲ ꓛꓬꓼ ꓟꓵ ꓮꓸ ꓔꓳꓸ ꓗꓪ ꓓꓵꓽ ꓙꓰ ꓝꓲ ꓠꓲꓹ ꓟꓽ ꓫꓵ ꓟꓽ ꓓ ꓟꓽ ꓞ ꓣꓳ ꓔꓯ ꓚꓬꓴ ꓙ ꓖꓽ ꓟ ꓪꓴ-ꓢ ꓥ ꓡꓳ꓿ ꓣꓳ ꓥ ꓟꓲ ꓜꓲꓽ ꓜꓲ ꓑꓰꓹ ꓑꓰꓹ ꓬꓰ ꓢꓲ ꓪꓴ-ꓢ ꓐꓰ ꓶꓽ ꓤ ꓗꓪ ꓟꓽ ꓔꓬ ꓔꓬ ꓬꓲ ꓒ ꓕꓲ ꓗꓪ ꓔꓬ ꓠ ꓗꓹ ꓡꓳ꓿ ꓢꓲ ꓒꓽ ꓡꓰ ꓟꓸ ꓖꓶ ꓡ ꓟ ꓚꓱꓹ ꓗꓪ ꓐꓰ ꓟꓽ ꓧꓶꓸ ꓙꓰ ꓠꓹ ꓟ ꓬꓳ ꓚꓱꓹˍ ꓡꓳ꓿ ꓖꓳ ꓡꓱ ꓠꓬꓲ ꓝꓴꓲ ꓐꓬꓱꓼ ꓶ ꓠꓲꓹ ꓥꓪ ꓟ ꓠꓲꓹ ꓟ ꓡꓰ ꓢꓲ ꓒꓽ ꓔꓬ ꓗꓪ ꓓꓵꓽ ꓙꓰ ꓠꓹ ꓟ ꓢꓯꓼ ꓕꓵꓼ ꓙꓰ ꓡꓯ꓿